ꓮꓽ ꓙꓵ ꓢꓴ ꓧꓪ ꓧꓪ ꓢꓲ ꓒꓽ ꓬꓰ-ꓢꓴ ꓦꓲ ꓡ ꓟ ꓦ ꓐ ꓠꓯꓸꓼ ꓗꓪ ꓬꓲ ꓠꓲꓹ ꓒ ꓟ ꓞꓳ ꓤ ꓮꓽ ꓙꓵ ꓔꓯ ꓢꓲ ꓡꓲ ꓟ ꓟꓶ ꓝꓲ ꓐꓲ ꓐꓯˍ ꓟ ꓡꓰ ꓐꓰ ꓠꓬꓲꓸ ꓠꓬꓲ ꓪꓴ-ꓢ ꓐꓯ ꓘꓶ ꓠ ꓠꓹ ꓘꓳ ꓣꓴ ꓔꓬ ꓢꓴ ꓮꓽ ꓙꓵ ꓢꓴ ꓔꓯ ꓢꓲ ꓗꓪ ꓢꓲ ꓒꓽ ꓬꓰ-ꓢꓴ ꓡꓰ ꓗꓹ ꓛꓲ ꓟ ꓣꓱꓽ ꓛꓰ ꓓꓽ ꓟ ꓘꓳ ꓣꓴ ꓟꓶ ꓡꓰ ꓝꓲ꓿ ꓢꓲ ꓒꓽ ꓬꓰ-ꓢꓴ ꓙꓲ-ꓢꓴ ꓠꓬꓲꓸ ꓠꓬꓲ ꓠꓴ ꓐꓲ ꓥꓪ ꓐꓲ ꓶ ꓟꓲ ꓠꓯ ꓞꓳ ꓤ ꓮꓽ ꓙꓵ ꓢꓴ ꓔꓯ ꓫꓴꓹ ꓣꓴ ꓚꓴ ꓣꓴ ꓠꓹ ꓟ ꓐꓲ ꓶ ꓟꓲ ꓠꓯ ꓗꓪ ꓬꓯꓼ ꓡ ꓟ ꓟꓲ ꓠꓯ ꓗꓪ ꓛꓲ ꓡ ꓟ ꓬꓲ ꓔꓶ ꓙꓱꓼ ꓮꓽ ꓟꓬꓹ ꓙꓳˍ ꓟ ꓠꓯꓸꓼ ꓗꓪ ꓢꓲ ꓫꓬ ꓕꓳ ꓠꓯꓸꓼ ꓗꓪ ꓠꓬꓲꓸ ꓠꓬꓲ ꓣꓳ ꓔꓯ ꓐꓯ ꓟꓸ ꓖꓶ ꓔ ꓟ ꓞꓲ ꓫꓵꓽ ꓗꓪ ꓐꓰ ꓠꓬꓲꓸ ꓠꓬꓲ ꓣꓳ ꓢꓳ ꓙ ꓡꓯꓽ ꓘꓳ ꓠꓲꓹ ꓫꓵˍ ꓟ ꓥ ꓡꓳ꓿ ꓬꓲ ꓪꓴꓸ ꓕꓲ ꓫꓵꓽ ꓠꓬ ꓢꓲ ꓒꓽ ꓬꓰ-ꓢꓴ ꓟꓲ ꓠꓯ ꓗꓪ ꓡꓻˍ ꓟ ꓬꓲ ꓔꓶ ꓙꓱꓼ ꓓꓽ ꓟ ꓠꓬ ꓝꓴꓲ ꓙꓳ ꓢꓴ ꓔꓯ ꓢꓯꓼ ꓟꓬ ꓝꓸ ꓖꓶ ꓠꓹ ꓟ ꓡ ꓡꓳ ꓐꓰ 1 ꓕꓲ-ꓟꓳ-ꓕꓲ-ꓪꓴ ꓕꓳ 1 ꓕꓱ 15 ꓝꓲꓸ ꓠꓯꓸꓼ ꓗꓪ ꓠꓬꓲꓸ ꓠꓬꓲ ꓣꓳ ꓔꓯ ꓐꓯ ꓟꓸ ꓖꓶ ꓔ ꓟ ꓥ ꓡꓳ꓿ ꓙꓲ-ꓢꓴ ꓬꓰ-ꓢꓴ ꓟꓲ ꓠꓯ ꓗꓪ ꓡꓻˍ ꓟ ꓠꓬ ꓝꓴꓲ ꓙꓳ ꓢꓴ ꓔꓯ ꓢꓯꓼ ꓟꓬ ꓝꓸ ꓖꓶ ꓠꓹ ꓟ ꓥ ꓡꓳ ꓐꓰ ꓐꓯˍ ꓟ ꓐꓯ ꓘꓶꓽ ꓕꓱ ꓟ ꓠꓬ ꓦ ꓡꓲ ꓐꓳˍ ꓟ ꓐꓰ ꓮꓽ ꓙꓵ ꓢꓴ ꓘꓳ ꓣꓴ ꓒꓵꓽˍ ꓟ ꓥ ꓡꓳ꓿ ꓝꓴꓲ ꓙꓳ ꓢꓴ ꓗꓳ ꓡꓳ ꓗꓪ ꓠꓬ ꓥꓪ ꓠꓬ ꓮꓸ ꓓꓲꓽ ꓪꓴꓽˍ ꓟ ꓝꓴꓲ ꓙꓳ ꓢꓴ ꓕꓲ ꓣꓳ ꓥ ꓡꓳ ꓐꓰ ꓐꓯˍ ꓡꓳ꓿ ꓠꓬꓲꓽ ꓫꓵꓽ ꓕꓲ ꓫꓵꓽ ꓗꓪ ꓠꓬ ꓟꓲ ꓠꓯ ꓞꓳ ꓤ ꓔꓯ ꓧꓪ ꓢꓲ ꓚꓴˍ ꓐꓰ ꓡꓻˍ ꓟ ꓥ ꓡꓳ꓿ ꓡꓴꓽ ꓗꓹ ꓕꓳ 19 ꓕꓱ 10 ꓝꓲ ꓠꓯꓸꓼ ꓗꓪ ꓮ ꓡꓲꓳ ꓐꓯ ꓠꓬ ꓡ ꓞꓳ ꓮ ꓐꓲ ꓠꓽ ꓒꓲꓼ ꓬꓰˍ ꓟ ꓡ ꓞꓳ ꓔꓯ ꓧꓪ ꓢꓲ ꓚꓴˍ ꓐꓰ ꓡꓻˍ ꓟ ꓥ ꓡꓳ ꓐꓰ ꓐꓯˍ ꓡꓳ꓿ ꓢ ꓫꓵꓽ ꓕꓲ ꓫꓵꓽ ꓗꓪ ꓠꓬ ꓐꓲ ꓡꓶꓼ ꓡꓰˍ ꓟ ꓢꓯꓼ ꓟꓬ ꓟꓶ ꓡꓰ ꓝꓲ ꓠꓹ ꓟ ꓐꓲ ꓶ ꓟꓲ ꓠꓯ ꓗꓪ ꓡꓻˍ ꓟ ꓥ ꓡꓳ꓿ ꓬꓳ-ꓦ ꓕꓳ 10 ꓕꓱ 10 ꓝꓲ ꓠꓯꓸꓼ ꓗꓪ ꓞꓳ ꓘꓴꓽ ꓠꓽ ꓘꓴꓽ ꓠꓹ ꓟ ꓐꓰ ꓢꓰꓼ ꓠꓹ ꓟ ꓐꓰ ꓐꓬ ꓡꓰ ꓝꓲ ꓠꓹ ꓟ ꓟꓽ ꓥ ꓠꓬ ꓬꓲ ꓠꓽ ꓟꓽ ꓡ꓿ ꓥꓪ ꓠꓽ ꓮ ꓣꓳ ꓔꓯ ꓢꓯꓼ ꓟꓬ ꓟꓶ ꓝꓲˍ ꓟ ꓐꓰ ꓐꓲ ꓡꓶꓼ ꓡꓰˍ ꓟ ꓢꓯꓼ ꓟꓬ ꓟꓶ ꓝꓲ ꓠꓹ ꓟ ꓐꓲ ꓶ ꓡ ꓡꓳ ꓐꓰ ꓝꓲ ꓫꓬ ꓕꓳ ꓠꓯꓸꓼ ꓗꓪ ꓠꓬꓲꓸ ꓠꓬꓲ ꓣꓳ ꓔꓯ ꓟꓸ ꓖꓶ ꓔ ꓟ ꓥ ꓡꓳ꓿ ꓡꓲ ꓫꓵꓽ ꓕꓲ ꓫꓵꓽ ꓗꓪ ꓠꓬ ꓪꓴ-ꓢ ꓠꓲꓹ ꓡꓶꓼ ꓐꓲ ꓡꓰ ꓝꓲ ꓠꓹ ꓟ ꓡ ꓡꓳ꓿ ꓬꓳ-ꓦ ꓕꓳ ꓶ 6 ꓕꓱ 38 ꓝꓲꓸ ꓗꓪ ꓮ ꓡꓲꓳ ꓐꓯ ꓠꓬ ꓥꓪ ꓟꓴꓽ ꓗꓪ ꓗꓪ ꓐꓰ ꓬꓯꓼ ꓡꓰˍ ꓟ ꓠꓬ ꓥꓪ ꓚꓲ ꓛꓬ ꓠꓲꓹ ꓡꓶꓽ ꓬꓰ ꓠꓹ ꓟ ꓠꓽ ꓟꓽ ꓥ꓿ ꓥꓪ ꓔꓯ ꓝꓲ ꓩꓴ ꓡ ꓢꓴ ꓬꓲ ꓠꓲꓹ ꓡꓶꓽ ꓬꓰ ꓠꓹ ꓟ ꓡ ꓡꓳ ꓐꓰ ꓠꓬꓲꓸ ꓠꓬꓲ ꓣꓳ ꓔꓯ ꓟꓸ ꓖꓶ ꓐꓱ ꓖꓶ ꓓꓻˍ ꓟ ꓡꓰ ꓐꓰ ꓟ ꓞꓲ ꓥꓪ ꓫꓵꓽ ꓕꓲ ꓫꓵꓽ ꓠꓯꓸꓼ ꓗꓪ ꓠꓬ ꓐꓯ ꓟꓴ ꓘꓶꓽ ꓠꓹ ꓟ ꓟꓲ ꓠꓯ ꓗꓪ ꓡ ꓡꓳ ꓐꓰ ꓐꓯˍ ꓡꓳ꓿ ꓬꓳ-ꓦ ꓕꓳ 9 ꓕꓱ 39 ꓝꓲꓸ ꓠꓯꓸꓼ ꓗꓪ ꓬꓰ-ꓢꓴ ꓡꓰ ꓠꓬꓲ ꓟꓽ ꓟꓳꓻˍ ꓟ ꓠꓬ ꓠꓬꓲ ꓟꓳꓻ ꓡ ꓠꓹ ꓟ ꓐꓰ ꓠꓬꓲ ꓟꓳꓻˍ ꓟ ꓠꓬ ꓟꓬ ꓔꓶ ꓡꓰ ꓠꓹ ꓟ ꓥꓪ ꓐꓯ ꓟꓴ ꓘꓶꓽˍ ꓐꓰ ꓟꓲ ꓠꓯ ꓗꓪ ꓡ ꓡꓳ ꓐꓰ ꓠꓬꓲꓸ ꓠꓬꓲ ꓣꓳ ꓔꓯ ꓟꓸ ꓖꓶ ꓔ ꓟ ꓥ ꓡꓳ꓿ ꓝꓮꓲ ꓛꓳ ꓫꓵꓽ ꓕꓲ ꓫꓵꓽ ꓗꓪ ꓠꓬ ꓢꓯꓼ ꓕꓴ ꓶꓼ ꓧꓶ ꓢꓴ ꓡꓲꓽˍ ꓟ ꓶꓻ ꓔꓯ ꓟꓯꓻ ꓙ ꓠꓹ ꓟ ꓐꓱ ꓟꓲ ꓠꓯ ꓗꓪ ꓡ ꓡꓳ꓿ ꓟ-ꓔꓲ ꓕꓳ 11 ꓕꓱ 28 ꓝꓲꓸ ꓠꓯꓸꓼ ꓗꓪ ꓢꓯꓼ ꓕꓴ ꓶꓼ ꓧꓶ ꓢꓴ ꓡꓲꓽˍ ꓟ ꓶꓻ ꓓꓽ ꓟ ꓟꓯꓻ ꓢꓴ ꓠꓴ ꓪꓽ ꓮꓽ ꓙꓵ ꓠꓬ ꓥꓪ ꓔꓯ ꓡꓯ꓿ ꓖꓳ ꓡꓱ ꓠꓬ ꓥꓪ ꓠꓴ ꓪꓽ ꓔꓯ ꓪꓴꓽ ꓧꓶ ꓠꓽ ꓜꓽˍ ꓥꓳ ꓐꓰ ꓐꓯˍ ꓡꓳ꓿ ꓢꓯꓼ ꓕꓴ ꓪꓴꓽ ꓧꓶ ꓢꓴ ꓡꓲꓽˍ ꓟ ꓶꓻ ꓔꓯ ꓟꓯꓻ ꓙ ꓠꓹ ꓟ ꓐꓱ ꓢꓲ ꓒꓽ ꓠꓬ ꓟꓲ ꓠꓯ ꓗꓪ ꓡ ꓟ ꓥ ꓡꓳ꓿ ꓝꓮꓲ ꓫꓵꓽ ꓫꓵꓽ ꓕꓲ ꓫꓵꓽ ꓗꓪ ꓠꓬ ꓙꓲ ꓫꓬ ꓢꓴ ꓔꓯ ꓓꓴꓽ ꓙ ꓒꓳꓹ ꓬꓲꓼ ꓡ ꓠꓹ ꓟ ꓘꓴꓻˍ ꓐꓰ ꓡ ꓟ ꓠꓽ ꓟꓽ ꓥ꓿ ꓝꓴꓲ ꓙꓳ ꓢꓴ ꓔꓯ ꓓꓴꓽ ꓙ ꓒꓳꓹ ꓬꓲꓼ ꓡ ꓝꓲ ꓠꓹ ꓟ ꓐꓱ ꓘꓴꓻˍ ꓐꓰ ꓡ ꓡꓳ ꓐꓰ ꓡꓴꓽ ꓘꓹ ꓕꓳ 5 ꓕꓱ 32 ꓝꓲꓸ ꓠꓯꓸꓼ ꓗꓪ ꓠꓬꓲꓸ ꓠꓬꓲ ꓟꓸ ꓖꓶ ꓔ ꓟ ꓡꓰ ꓐꓰ ꓕꓱ ꓡꓰ꓿ ꓝꓮꓲ ꓦꓲ ꓫꓵꓽ ꓕꓲ ꓫꓵꓽ ꓗꓪ ꓠꓬ ꓢꓲ ꓒꓽ ꓬꓰ-ꓢꓴ ꓟꓲ ꓠꓯ ꓗꓪ ꓡ ꓟ ꓠꓬ ꓢꓴ ꓔꓯ ꓣꓱꓽ ꓙ ꓠꓹ ꓟ ꓐꓰ ꓟꓲ ꓠꓯ ꓞꓳ ꓤ ꓔꓯ ꓫꓵꓻ ꓣꓴ ꓠꓹ ꓟ ꓐꓰ ꓡ ꓡꓳ꓿ ꓟ-ꓕꓲ ꓕꓳ 20 ꓕꓱ 28 ꓝꓲꓸ ꓠꓯꓸꓼ ꓗꓪ ꓬꓲ ꓠꓬ ꓢꓴ ꓡꓰ ꓬꓲ ꓔꓯ ꓣꓱꓽ ꓙ ꓠꓹ ꓟ ꓡ ꓡꓳ ꓟꓽ ꓥ꓿ ꓢꓴ ꓔꓯ ꓣꓱꓽ ꓙ ꓠꓹ ꓟ ꓐꓰ ꓬꓲ ꓢꓯꓼ ꓟꓬ ꓡꓰ ꓮꓽ ꓟꓬꓹ ꓣꓳ ꓐꓲ ꓶ ꓫꓵꓻ ꓣꓴ ꓖꓶ ꓠꓹ ꓟ ꓡ ꓡꓳ ꓐꓯˍ ꓡꓳ꓿ ꓝꓮꓲ ꓗꓴ ꓫꓵꓽ ꓕꓲ ꓫꓵꓽ ꓗꓪ ꓠꓬ ꓝꓴꓲ ꓙꓳ ꓢꓴ ꓔꓯ ꓘꓴꓻˍ ꓐꓰ ꓡ ꓡꓳ꓿ ꓟ-ꓕꓲ ꓕꓳ ꓶ 9 ꓕꓱ 13 ꓝꓲ ꓕꓳ ꓶ ꓗꓪ ꓥꓪ ꓠꓬ ꓫꓱꓸ ꓤˍ ꓟ ꓔꓯ ꓠꓵˍ ꓡꓳ꓿ ꓔꓲ ꓖꓶˍ ꓟ ꓔꓯ ꓟꓽ ꓠꓵ ꓐꓯˍ ꓟ ꓐꓯ ꓘꓶ ꓬꓲ ꓬꓲꓼ ꓢꓲ ꓠꓴ ꓪꓽ ꓢꓳꓽ ꓬꓲꓼ ꓮ ꓣꓳ ꓐꓯ ꓠꓬ ꓥꓪ ꓠꓽ ꓙꓲ-ꓫꓬ ꓢꓴ ꓔꓯ ꓘꓴꓻˍ ꓐꓰ ꓡꓻˍ ꓟ ꓠꓽ ꓟꓽ ꓥ꓿ ꓝꓴꓲ ꓜꓳꓽ ꓢꓴ ꓔꓯ ꓘꓴꓻˍ ꓐꓰ ꓡꓻˍ ꓟ ꓥ ꓡꓳ ꓐꓰ ꓐꓯˍ ꓡꓳ꓿ ꓡꓳꓹ ꓬꓰˍ ꓟ 17 ꓕꓲ ꓫꓵꓽ ꓗꓪ ꓠꓬ ꓕꓲ ꓞꓲꓼ ꓕꓲ ꓑ ꓟ ꓢꓯꓼ ꓟꓬ ꓙꓳꓽ ꓢꓲ ꓢꓯꓼ ꓟꓬ ꓫꓵꓽ ꓗꓪ ꓓꓴꓽ ꓡꓰ ꓠꓹ ꓟ ꓐꓰ ꓡꓻˍ ꓡꓳ ꓐꓰ ꓬꓳ-ꓦ ꓕꓳ 5 ꓕꓱ 24 ꓝꓲ ꓠꓯꓸꓼ ꓗꓪ ꓥꓪ ꓔꓱꓹ ꓔꓱꓹꓼ ꓐꓰ ꓠꓴ ꓪꓽ ꓔꓯ ꓐꓯ ꓖꓶˍ ꓠꓬꓲ ꓥꓪ ꓐꓯ ꓘꓶꓽ ꓔꓯ ꓠ ꓠꓹ ꓢꓲ ꓥꓪ ꓔꓯ ꓝꓲ ꓩꓴ ꓡ ꓢꓴ ꓔꓯ ꓙꓲ-ꓢꓴ ꓠꓬ ꓕꓲ ꓞꓲꓼ ꓕꓲ ꓑ ꓟ ꓢꓯꓼ ꓟꓬ ꓙꓳ ꓢꓲ ꓐꓯ ꓟꓴ ꓘꓶꓽˍ ꓟ ꓗꓪ ꓟꓽ ꓓꓴꓽ ꓡꓰ ꓬꓲ ꓠꓽ ꓫꓵꓻ ꓗꓪ ꓐꓰ ꓓꓳ ꓡꓳ꓿ ꓢꓯꓼ ꓟꓬ ꓫꓵꓽ ꓗꓪ ꓓꓴꓽ ꓡꓰꓳ ꓐꓰ ꓟꓸ ꓖꓶ ꓔ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓣꓳ ꓐꓱ ꓶ ꓦꓵꓻ ꓡ ꓟ ꓦ ꓐ ꓕꓲ ꓟ ꓠꓯꓸꓼ ꓗꓪ ꓣꓳ ꓠꓲꓹ ꓠꓹ ꓟ ꓬꓲꓼ ꓤ ꓠꓬꓲ ꓤ ꓮꓽ ꓙꓵ ꓢꓴ ꓔꓯ ꓢꓯꓼ ꓖꓶ ꓪ ꓖꓶ ꓡꓯꓽ ꓘꓳ ꓠꓲꓹ ꓫꓵˍ ꓟ ꓢꓲ ꓒꓽ ꓟꓲ ꓠꓯ ꓗꓪ ꓡꓻˍ ꓟ ꓔꓶ ꓙꓱꓽ ꓮꓽ ꓟꓬꓹ ꓙꓳˍ ꓟ ꓠꓯꓸꓼ ꓗꓪ ꓠꓬꓲꓸ ꓠꓬꓲ ꓤ ꓢꓲꓽ ꓫꓬ ꓕꓳ ꓠꓯꓸꓼ ꓗꓪ ꓟꓸ ꓖꓶ ꓔ ꓟ ꓕꓱ 17 ꓗꓪ ꓐꓰ ꓢꓯꓼ ꓖꓶ ꓪ ꓖꓶ ꓢꓳ ꓙ ꓡꓯꓽ ꓘꓳ ꓗꓷˍ ꓟ ꓥ ꓡꓳ꓿ ꓑ ꓙꓽ ꓘꓳ ꓣꓴ ꓟꓶ ꓡꓰ ꓢꓴ ꓮꓽ ꓙꓵ ꓟ ꓕꓯꓽ ꓢꓲ ꓗꓪ ꓢꓲ ꓒꓽ ꓬꓲ-ꓢꓷ-ꓡꓰ ꓗꓹ ꓛꓲˍ ꓟ ꓐꓰ ꓕꓲ ꓞꓲꓼ ꓕꓲ ꓑ ꓟ ꓢꓯꓼ ꓟꓬ ꓟꓶ ꓡꓰ ꓢꓴ ꓢꓯꓼ ꓟꓬ ꓫꓵꓽ ꓗꓪ ꓓꓴꓽ ꓙꓰ ꓢꓴ ꓐꓲ ꓡꓶꓽ ꓡꓰˍ ꓟ ꓢꓯꓼ ꓟꓬ ꓘꓳ ꓣꓴ ꓟꓶ ꓡꓰ ꓢꓴ ꓒꓬꓱꓼ ꓡ ꓝꓲ ꓐꓰ ꓪꓴ-ꓢ ꓐꓯ ꓘꓶ ꓗꓪ ꓐꓰ ꓢꓯꓼ ꓖꓶ ꓗꓷ ꓗꓷ ꓟ ꓕꓲ ꓗꓪ ꓛꓬ ꓥꓳ꓿ ꓮꓽ ꓙꓵ ꓢꓴ ꓔꓯ ꓪꓴ-ꓢ ꓶꓻ ꓥꓳ ꓙꓱ ꓗꓷ ꓝꓲ꓿